RVA ꓡꓲ-ꓢꓴ ꓢꓯꓼ ꓔꓯ ꓠꓽ ꓡꓳꓸ ꓢꓯꓼ ꓖꓶ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓤꓹ ꓕꓲ ꓧꓪ ꓘꓳ ꓣꓴ ꓢꓳ ꓚ ꓟꓲ ꓗꓪ ꓐꓰ ꓣꓳ-ꓟ ꓗꓴꓷꓼ ꓗꓪ ꓙꓲ-ꓢꓴ ꓢꓲ ꓤ ꓗꓳ ꓡꓳ ꓗꓪ ꓐꓰ ꓪ ꓔꓲ ꓒꓬꓱꓼ ꓡ ꓢꓴ ꓗꓳ-ꓢ-ꓔ-ꓔꓯ ꓓꓽ ꓖꓶ ꓚꓱꓹ ꓔꓯ ꓚ ꓟꓸ ꓖꓶ ꓓꓴ ꓥꓳ꓿ AD 305 ꓘꓳ ꓕꓯ ꓣꓳ-ꓟ ꓗꓴꓷꓼ ꓔꓯ ꓙꓵꓽ ꓢꓴ ꓠꓬ ꓓꓲ-ꓳ-ꓗꓷ-ꓡꓰ-ꓢꓲ-ꓬ ꓐꓰ ꓟꓯꓼ-ꓢꓲ-ꓟ ꓐꓴ ꓠꓬꓲꓽ ꓪꓽ ꓥ ꓡꓳ꓿ ꓣꓳ-ꓟ ꓗꓴꓷꓼ ꓐꓶꓽ ꓓꓳ ꓕꓲ ꓛꓱꓽ ꓗꓪ ꓠꓬ ꓓꓲ-ꓳ-ꓗꓷ-ꓡꓰ-ꓢꓲ-ꓬ ꓠꓬ ꓪ ꓔꓲ ꓣꓱꓽ ꓢꓲ ꓠꓬꓲ ꓐꓶꓽ ꓓꓳ ꓕꓲ ꓛꓱꓽ ꓗꓪ ꓠꓬ ꓓꓲ-ꓳ-ꓗꓷ-ꓡꓰ-ꓢꓲ-ꓬ ꓬꓲ ꓛꓲ ꓲ-ꓐ-ꓬ-ꓗ-ꓡ-ꓣꓴ-ꓢ ꓔꓯ ꓙꓵꓽ ꓝꓲˍ ꓟ ꓥ ꓡꓳ꓿ ꓐꓶꓽ ꓓꓳ ꓕꓲ ꓛꓱꓽ ꓗꓪ ꓠꓬ ꓟꓯꓼ-ꓢꓲ-ꓟ ꓬꓲ ꓛꓲ ꓗꓳ-ꓢ-ꓔ-ꓔꓲ-ꓬꓴ-ꓗ-ꓡꓳ-ꓣꓴ-ꓢ ꓙꓲˍ ꓟ ꓥ ꓡꓳ꓿ ꓕꓲ ꓘꓳꓼ ꓐꓲ ꓡꓰˍ ꓟ ꓙꓵꓹ ꓕꓯ ꓠꓬ ꓲ-ꓐ-ꓬ-ꓗꓳ-ꓢ-ꓔ-ꓔꓲ-ꓬꓴ-ꓗ-ꓡꓳ-ꓣꓴ-ꓢ ꓬꓲ ꓛꓲ ꓬꓲ ꓤ ꓥ ꓟ ꓗꓳ-ꓢ-ꓔ-ꓔꓯ ꓠꓬ ꓪ ꓔꓲ ꓒꓬꓱꓼ ꓡ ꓢꓲ ꓠꓬꓲ ꓣꓳ-ꓟ ꓗꓴꓷꓼ ꓔꓯ ꓙꓵꓽˍ ꓟ ꓥ ꓡꓳ꓿ ꓪ ꓔꓲ ꓗꓳ-ꓢ-ꓔ-ꓔꓯ ꓠꓬ ꓢ-ꓐꓲ-ꓬ ꓗꓴꓷꓼ ꓗꓪ ꓦꓵꓻ ꓗꓷ ꓢꓴ ꓥ ꓡꓳ꓿ ꓬꓲ ꓪ ꓔꓲ ꓒꓬꓱꓼ ꓡ ꓟ ꓙꓵꓹ ꓕꓯ 32 ꓘꓳꓼ ꓡꓰ ꓙꓳˍ ꓟ ꓥ ꓡꓳ꓿ ꓟꓯꓼ-ꓢꓲ-ꓟ ꓠꓲꓹ ꓤ ꓥ ꓟ ꓟꓯꓼ-ꓢꓲ-ꓔꓲ-ꓣꓴ-ꓢ ꓠꓬ ꓲ-ꓔꓲ-ꓡꓲ ꓗꓴꓷꓼ ꓐꓰ ꓮ-ꓩꓵ-ꓣꓲ-ꓗ ꓗꓴꓷꓼ ꓔꓯ ꓬꓲ ꓚꓲ ꓛꓬ ꓪ ꓔꓲ ꓙꓵꓽ ꓪ ꓘꓳ ꓣꓴ ꓢꓲ ꓠꓬꓲ ꓙꓲˍ ꓟ ꓥ ꓡꓳ꓿ ꓪ ꓔꓲ ꓗꓳ-ꓢ-ꓔ-ꓔꓯ ꓠꓬ ꓬꓲ ꓟꓯꓼ ꓜꓴ ꓔꓯ ꓧꓳꓽ ꓢꓲ ꓠꓬꓲ ꓲ-ꓔꓲ-ꓡꓲ ꓗꓴꓷꓼ ꓔꓯ ꓟꓯꓼ ꓢꓰꓼ ꓠꓹ ꓟ ꓐꓱ ꓶ ꓟꓯꓼ ꓓꓶꓽ ꓠꓹ ꓟ ꓐꓱ ꓶ ꓙꓲˍ ꓟ ꓙꓵꓹ ꓕꓯ ꓲ-ꓔꓲ-ꓡꓲ ꓗꓴꓷꓼ ꓔꓯ ꓙꓵꓽ ꓢꓴ ꓪ ꓔꓲ ꓟꓯꓼ-ꓢꓲ-ꓔꓲ ꓔꓯ ꓧꓪꓸ ꓡꓰˍ ꓟ ꓥ ꓡꓳ꓿ ꓖꓳ ꓗꓸ ꓠꓬ ꓪ ꓔꓲ ꓗꓳ-ꓢ-ꓔ-ꓔꓯ ꓠꓬ ꓣꓳ-ꓟ ꓗꓴꓷꓼ ꓗꓪ ꓡꓽ ꓙꓰˍ ꓟ ꓥ ꓡꓳ꓿ ꓘꓴ ꓢꓳ ꓚ ꓟꓲꓽ ꓔꓯ ꓬꓲ ꓪꓴꓸ ꓓꓽ ꓪꓴꓸ ꓐꓳ ꓢꓴ ꓥ ꓟ ꓲ-ꓢꓲ-ꓐꓬꓴ-ꓢꓲ ꓡꓰ ꓐꓳ ꓔ ꓟ ꓕꓳ ꓶ ꓗꓪ ꓠꓬ ꓗꓳ-ꓢ-ꓔ-ꓔꓯ ꓠꓬ ꓟꓯꓸ ꓟ ꓢꓲ ꓟꓯꓸ ꓟ ꓓꓶ ꓡꓰ ꓢꓲ ꓧꓶꓸ ꓕꓯ ꓕꓲ ꓟꓶꓼ ꓘꓶꓼ ꓘꓴꓽ ꓗꓪ ꓟꓴꓽ ꓗꓪ ꓗꓪ ꓡꓳꓸ ꓠꓬꓹ ꓕꓯ ꓡꓯꓼ ꓐꓳ ꓔꓶꓸ ꓓꓴ ꓐꓬꓱꓽ ꓔꓯ ꓡꓳꓸ ꓟꓳꓻ ꓪ ꓟ ꓟꓲ ꓥ ꓡꓳ꓿ ꓡꓯꓼ ꓐꓳ ꓔꓶꓸ ꓓꓴ ꓐꓬꓱꓽ ꓒ ꓕꓲ ꓗꓪ ꓠꓬ ꓧꓪꓸ ꓡꓰˍ ꓟ ꓐꓯˍ ꓟ ꓕꓳ ꓶ ꓐꓳ ꓔ ꓟ ꓔꓯ ꓡꓳꓸ ꓟꓳꓻˍ ꓟ ꓥ ꓡꓳ꓿ ꓖꓳ ꓗꓸ ꓠꓯꓸ ꓟꓴꓽ ꓗꓪ ꓗꓪ ꓐꓰ ꓬꓲ ꓢꓯꓼ ꓓꓳ ꓡ ꓟ ꓠꓬ ꓣꓳ-ꓟ ꓟꓯꓼ ꓜꓴ ꓗꓪ ꓣꓱꓽˍ ꓟ ꓠꓬꓹ ꓐꓬꓱꓽ ꓜꓱꓻ ꓐꓬꓱꓽ ꓔꓯ ꓣꓴ ꓗꓷ ꓢꓲ ꓠꓬꓲ ꓡꓯꓼ ꓐꓳ ꓔꓶꓸ ꓓꓴ ꓐꓬꓱꓽ ꓔꓯ ꓣꓱꓽ ꓢꓲ ꓠꓬꓲ ꓟꓯꓼ ꓢꓰꓼ ꓟꓯꓼ ꓓꓶꓽ ꓠꓹ ꓟ ꓐꓱ ꓶ ꓐꓯ ꓔ ꓟ ꓐꓯ ꓘꓶꓽ ꓔꓯ ꓠ ꓡꓳꓹ ꓪ ꓗꓷꓳ꓿ ꓖꓳ ꓗꓸ ꓠꓯꓸ ꓪ ꓔꓲ ꓗꓳ-ꓢ-ꓔ-ꓔꓯ ꓠꓬ ꓟꓯꓼ ꓜꓲꓽ ꓒ ꓥ ꓟ ꓟꓯꓼ-ꓢꓲ-ꓔꓲ-ꓬꓴ-ꓢ ꓔꓯ ꓟꓯꓼ ꓢꓰꓼ ꓠꓹ ꓟ ꓟꓯꓼ ꓓꓶꓽ ꓠꓹ ꓟ ꓐꓱ ꓶ ꓙꓰ ꓡꓰˍ ꓟ ꓥ ꓡꓳ꓿ ꓪ ꓔꓲ ꓗꓳ-ꓢ-ꓔ-ꓔꓯ ꓟꓯꓼ ꓜꓴ ꓔꓯ ꓠꓬ ꓟꓯꓼ ꓜꓲꓽ ꓒ ꓥ ꓟ ꓟꓯꓼ-ꓢꓲ-ꓔꓲ-ꓬꓴ-ꓢ ꓟꓯꓼ ꓜꓴ ꓠꓬ ꓙꓳ ꓡꓰˍ ꓟ ꓪꓴꓸ ꓠꓬꓲ ꓟꓯꓼ ꓓꓶꓽ ꓡꓯꓽ ꓧꓳ ꓢꓲ ꓡꓯꓽ ꓧꓳˍ ꓕꓯ ꓞꓳꓹ ꓡꓰˍ ꓟ ꓥ ꓡꓳ꓿ ꓟꓯꓼ ꓜꓲꓽ ꓒ ꓥ ꓟ ꓟꓯꓼ-ꓢꓲ-ꓔꓲ-ꓬꓴ-ꓢ ꓠꓬ ꓪꓴ-ꓢ ꓔꓯ ꓟꓽ ꓦ ꓡꓱ ꓢꓴ ꓥ ꓟ ꓪꓴꓸ ꓠꓬꓲ ꓑꓯꓸ ꓖꓯ ꓐꓯˍ ꓟ ꓕꓳ ꓶ ꓗꓪ ꓐꓳ ꓔ ꓟ ꓕꓳ ꓕꓳ ꓶ ꓗꓪ ꓬꓲ ꓡꓳꓸ ꓠꓬꓲˍ ꓕꓯ ꓣꓳ-ꓟ ꓟꓯꓼ ꓜꓴ ꓐꓴ ꓞꓳ ꓡꓰˍ ꓟ ꓟꓶꓽ ꓡꓰˍ ꓟ ꓬꓲ ꓙꓵꓹ ꓛꓲ ꓡ ꓡꓳ ꓐꓳ ꓔ ꓟ ꓕꓳ ꓶ ꓔꓯ ꓡꓳꓸ ꓟꓳꓻ ꓗꓷ ꓗꓸ ꓠꓯ ꓮꓽ ꓘꓶꓸ ꓛꓲ ꓙꓳ ꓡꓰˍ ꓟ ꓥ ꓡꓳ꓿ ꓟꓯꓼ ꓜꓲ ꓒ ꓟꓯ-ꓢꓲ-ꓔꓲ-ꓬꓴ ꓠꓬ ꓬꓲ ꓟꓯꓼ ꓜꓴ ꓔꓯ ꓪ ꓔꓲ ꓗꓳ-ꓢ-ꓔꓯ-ꓔꓯ ꓐꓰ ꓢꓲ ꓡꓯꓽ ꓘꓳ ꓓꓶꓽ ꓡꓯꓽ ꓘꓳ ꓠꓹ ꓟ ꓐꓱ ꓶ ꓔꓲ-ꓐꓯ ꓟꓲ ꓔ ꓟ ꓟꓴꓽ ꓗꓪ ꓛꓲ ꓬꓲꓼ ꓝꓲˍ ꓟ ꓥ ꓡꓳ꓿ ꓖꓳ ꓡꓱ ꓥ ꓟꓲ ꓪꓴ-ꓢ ꓦ ꓡꓱ ꓢꓴ ꓪ ꓔꓲ ꓥ ꓟ ꓗꓳ-ꓢ-ꓔꓯ-ꓔꓯ ꓟꓯꓼ ꓜꓴ ꓠꓬ ꓣꓳ-ꓟ ꓟꓯꓼ ꓜꓲ ꓒ ꓐꓴ ꓡꓰ ꓙꓲˍ ꓟ ꓗꓴꓷꓼ ꓕꓲ ꓗꓴꓷꓼ ꓡꓰ ꓕꓲ ꓗꓴꓷꓼ ꓔꓯ ꓧꓪꓸ ꓡꓰˍ ꓟ ꓥ ꓡꓳ꓿ ꓪ ꓔꓲ ꓗꓳ-ꓢ-ꓔꓯ-ꓔꓯ ꓟꓯꓼ ꓜꓴ ꓔꓯ ꓑ ꓫꓬꓼ ꓐꓴ ꓠꓬ ꓮꓽ ꓟꓬꓹ ꓛꓲ ꓘꓳ ꓣꓴˍ ꓟ ꓥ ꓡꓳ꓿ ꓖꓳ ꓟ ꓡꓰ ꓟꓽ ꓞꓲ ꓗꓳ-ꓢ-ꓔꓯ-ꓔꓯ ꓪ ꓔꓲ ꓔꓯ ꓟꓲ ꓓꓳꓽ ꓖꓶˍ ꓟ ꓪꓴꓸ ꓠꓬꓲ ꓡꓳ ꓒꓱ ꓬꓲ ꓪꓴꓸ ꓓꓴꓽ ꓡ ꓟ ꓔꓶꓸ ꓗꓪ ꓪ ꓔꓲ ꓗꓳ-ꓢ-ꓔꓯ-ꓔꓯ ꓐꓬꓱꓽ ꓔꓯ ꓑꓴꓽ ꓔ ꓢꓲ ꓠꓬꓲ ꓠꓬꓲꓸ ꓠꓬꓲ ꓗꓪ ꓛꓲ ꓙꓳˍ ꓟ ꓥ ꓡꓳ꓿ ꓛꓲ ꓡ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓢꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠ ꓡꓳ ꓘꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿